RVA ꓡꓲ-ꓢꓴ ꓢꓯꓼ ꓔꓯ ꓠ ꓡꓳꓸ ꓢꓯꓼ ꓗꓷ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓢꓲꓽ ꓫꓬ ꓢꓴ ꓡꓳ-ꓣꓷ-ꓜꓴ ꓡꓴ-ꓬꓲ-ꓢ ꓑꓮꓲ ꓦꓬꓼ ꓠꓬꓲ ꓥ ꓡꓳ꓿ ꓢꓲꓽ ꓫꓬ ꓢꓴ ꓡꓳ-ꓣꓷ-ꓜꓴ ꓡꓴ-ꓬꓲ-ꓢ ꓠꓬ ꓩꓲ-ꓡꓲ-ꓑꓲ ꓗꓴꓷꓼ ꓗꓪ ꓐꓰ ꓓꓽ ꓪꓴꓸ ꓬꓲ ꓪꓴꓸ ꓒꓬꓱꓼ ꓡ ꓟ ꓢꓲꓽ ꓫꓬ ꓢꓴ ꓕꓲ ꓪꓽˍ ꓟꓲ ꓥ ꓡꓳ꓿ ꓢꓲꓽ ꓫꓬ ꓢꓴ ꓡꓳ-ꓣꓷ-ꓜꓴ ꓡꓴ-ꓬꓲ-ꓢ ꓔꓯ ꓩꓲ-ꓡꓲ-ꓑꓲ ꓗꓴꓷꓼ ꓟ-ꓠꓲ-ꓡ ꓡꓳ ꓒꓱ ꓗꓪ ꓧꓶꓽ ꓛꓳ ꓫꓵꓽ ꓐꓴ ꓮꓽ ꓟꓬꓹ ꓔꓬ ꓟ ꓘꓹ ꓗꓪ ꓬꓲ ꓔꓯ ꓦꓵꓻ ꓗꓷꓳ꓿ ꓬꓲ ꓠꓬ ꓮꓽ ꓟꓬꓹ ꓛꓲ ꓡꓳꓸ ꓐꓲꓽˍ ꓟ ꓩꓲ-ꓡꓲ-ꓑꓲ ꓤ ꓟꓶ ꓤ ꓕꓲ ꓪꓽˍ ꓐꓰ ꓡꓯꓼ ꓒꓯꓹ ꓝꓸ ꓗꓷ ꓗꓸ ꓠꓯ ꓤ ꓠꓱ ꓤ ꓢ ꓪꓽ ꓥ ꓟꓲ ꓘꓳ ꓣꓴ ꓟꓶ ꓡꓰꓳ꓿ AD 1636 ꓘꓳꓼ ꓕꓯ ꓢꓲꓽ ꓫꓬ ꓢꓴ ꓡꓳ-ꓣꓷ-ꓜꓴ ꓡꓴ-ꓬꓲ-ꓢ ꓠꓬ ꓐꓲ-ꓠꓯ-ꓓꓳ ꓟꓬꓸ ꓟ ꓪꓽ ꓘꓴ ꓦꓲ ꓗꓪ ꓟꓲꓽ ꓬꓰˍ ꓟ ꓥ ꓡꓳ꓿ ꓪꓽ ꓘꓴ ꓦꓲ ꓗꓪ ꓟꓲꓽ ꓬꓰ ꓔꓬ ꓟ ꓕꓲ ꓙꓵꓹ ꓗꓪ ꓢꓲ-ꓑꓲ ꓡ ꓞꓳ ꓕꓲ ꓪꓽ ꓔꓯ ꓢꓰꓼ ꓗꓷꓳ ꓐꓯ ꓢꓲ ꓟꓽ ꓔꓱꓹ ꓟꓽ ꓙꓳˍ ꓟ ꓐꓯ ꓢꓲ ꓠꓬꓲ ꓬꓲ ꓔꓯ ꓣꓴ ꓠꓹ ꓟ ꓐꓱ ꓶ ꓟꓯꓼ ꓒ ꓐꓴ ꓡꓰ ꓬꓲ ꓔꓯ ꓚꓳ ꓣꓴ ꓓꓶꓽ ꓗꓷꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓡꓳ-ꓣꓷ-ꓜꓴ ꓡꓴ-ꓬꓲ-ꓢ ꓠꓬ ꓬꓲ ꓔꓯ ꓟꓽ ꓔꓱꓹ ꓟꓽ ꓙꓳˍ ꓟ ꓓꓳꓽ ꓐꓯˍ ꓟ ꓗꓪ ꓐꓰ ꓬꓲ ꓠꓬ ꓩꓲ-ꓡꓲ-ꓑꓲ ꓗꓴꓷꓼ ꓗꓪ ꓐꓰ ꓘꓰꓹ ꓙꓰ ꓠꓹ ꓟ ꓐꓱ ꓶ ꓙ-ꓑꓮ ꓗꓴꓷꓼ ꓗꓪ ꓙꓰ ꓡꓰꓳ꓿ ꓙ-ꓑꓮ ꓗꓴꓷꓼ ꓗꓪ ꓙꓰˍ ꓟ ꓚ ꓖꓴ ꓗꓪ ꓓꓳ-ꓟꓲ-ꓠꓲ-ꓗꓷ ꓔꓲ ꓒ ꓣꓴ ꓐꓰ ꓕꓲ ꓪꓺꓼ ꓬꓲ ꓠꓬ ꓙ-ꓑꓮ ꓗꓴꓷꓼ ꓗꓪ ꓢ ꓒꓳꓽ ꓡꓲ ꓜꓶꓽ ꓢꓲ ꓠꓬꓲ ꓙꓰ ꓗꓷꓳ꓿ ꓢꓲꓽ ꓫꓬ ꓢꓴ ꓡꓳ-ꓣꓷ-ꓜꓴ ꓡꓴ-ꓬꓲ-ꓢ ꓳ-ꓗꓲ-ꓠ-ꓪ ꓟꓬꓸ ꓟ ꓡꓳ ꓒꓱ ꓗꓪ ꓛꓲˍ ꓟ ꓕꓲ ꓙꓵꓹ ꓗꓪ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓐꓴ ꓔꓯ ꓫꓸ ꓟꓴ ꓫꓸ ꓚꓵ ꓬꓰˍ ꓟ ꓕꓲ ꓙꓵꓹ ꓗꓪ ꓢꓲꓽ ꓫꓬ ꓢꓴ ꓡꓳ-ꓣꓷ-ꓜꓴ ꓡꓴ-ꓬꓲ-ꓢ ꓔꓯ ꓥ ꓟꓲ ꓣꓴ ꓟꓶ ꓡꓰꓳ꓿ ꓢꓲꓽ ꓫꓬ ꓢꓴ ꓡꓳ-ꓣꓷ-ꓜꓴ ꓡꓴ-ꓬꓲ-ꓢ ꓔꓯ ꓥ ꓟꓲ ꓙ-ꓑꓮ ꓟꓯꓼ ꓒ ꓐꓴ ꓡꓰ ꓣꓴ ꓟꓶ ꓡꓰ ꓟ ꓪꓴꓸ ꓠꓬꓲ ꓮꓽ ꓟꓬꓹ ꓛꓲ ꓫꓸ ꓟꓴ ꓫꓸ ꓚꓵ ꓬꓰˍ ꓟ ꓥ ꓡꓳ꓿ ꓕꓲ ꓗꓳꓹ ꓓꓱꓽ ꓗꓪ ꓓꓶꓽ ꓠꓲ ꓔꓲꓸ ꓠꓬꓲ ꓮꓽ ꓟꓬꓹ ꓛꓲ ꓫꓸ ꓟꓴ ꓫꓸ ꓚꓵ ꓬꓰ ꓢꓲ ꓠꓬꓲ ꓢꓲꓽ ꓥ ꓟꓲ ꓮꓽ ꓟꓬꓹ ꓛꓲ ꓓꓳ ꓡꓰ ꓪ꓿ ꓖꓳ ꓡꓱ ꓥ ꓟ ꓪꓴꓸ ꓠꓬꓲ ꓬꓲ ꓧꓪꓽ ꓗꓳꓹ ꓓꓱꓽ ꓗꓪ ꓐꓰ ꓓꓳꓻˍ ꓟ ꓢꓲꓽˍ ꓐꓰ ꓬꓲꓻ ꓙꓬ ꓔꓯ ꓫꓳꓽ ꓢꓲ ꓠꓬꓲ ꓢꓲꓽ ꓫꓬ ꓢꓴ ꓡꓳ-ꓣꓷ-ꓜꓴ ꓡꓴ-ꓬꓲ-ꓢ ꓐꓰ ꓪꓴ-ꓢ ꓟꓲꓽ ꓟꓯꓻ ꓢꓴ ꓮꓽ ꓟꓬꓹ ꓔꓯ ꓥ ꓟꓲ ꓖꓶ ꓓꓳꓻˍ ꓟ ꓥ ꓡꓳ꓿ ꓖꓳ ꓟ ꓡꓰ ꓟꓽ ꓞꓲ ꓟꓽ ꓙꓲˍ ꓟ ꓬꓲꓻ ꓙꓬ ꓐꓰ ꓮꓽ ꓟꓬꓹ ꓛꓲ ꓠꓲꓹ ꓒꓳꓹ ꓠꓲꓹ ꓡꓲ ꓔ ꓟ ꓜꓽ ꓫꓵꓽ ꓜꓽ ꓟꓬ ꓐꓰ ꓮꓽ ꓟꓬꓹ ꓛꓲ ꓫꓸ ꓟꓴ ꓫꓸ ꓚꓵ ꓬꓰ ꓢꓲ ꓢꓲꓽ ꓫꓬ ꓢꓴ ꓡꓳ-ꓣꓷ-ꓜꓴ ꓐꓰ ꓪꓴ-ꓢ ꓟꓲꓽ ꓬꓰ ꓢꓴ ꓮꓽ ꓟꓬꓹ ꓔꓯ ꓮꓽ ꓟꓬꓹ ꓛꓲ ꓫꓸ ꓟꓴ ꓫꓸ ꓚꓵ ꓬꓰ ꓗꓷꓳ꓿ ꓖꓳ ꓡꓱ ꓥ ꓟꓲ ꓢꓲꓽ ꓫꓬ ꓢꓴ ꓡꓳ-ꓣꓷ-ꓜꓴ ꓡꓴ-ꓬꓲ-ꓢ ꓠꓬ ꓙ-ꓑꓮ ꓟꓯꓼ ꓒ ꓐꓴ ꓡꓰ ꓮꓽ ꓟꓬꓹ ꓛꓲ ꓫꓸ ꓟꓴ ꓫꓸ ꓚꓵ ꓬꓰˍ ꓥ ꓟꓲ ꓪꓴ-ꓢ ꓔꓯ ꓦ ꓡꓱˍ ꓟ ꓠꓬ ꓟꓽ ꓐꓬ ꓡꓰ꓿ ꓮꓸ ꓫꓵ ꓪꓴꓸ ꓠꓬꓲ ꓥ ꓐꓯ ꓠꓬ ꓢꓲꓽ ꓫꓬ ꓢꓴ ꓡꓳ-ꓣꓷ-ꓜꓴ ꓡꓴ-ꓬꓲ-ꓢ ꓠꓬ ꓬꓲ ꓠꓬ ꓢꓲ-ꓑꓲ ꓡ ꓞꓳ ꓔꓯ ꓟꓽ ꓢꓰꓼ꓿ ꓖꓳ ꓡꓱ ꓥ ꓟꓲ ꓢꓴ ꓡꓰ ꓟꓽ ꓙꓲ ꓟꓽ ꓔꓱꓹ ꓢꓴ ꓐꓴˍ ꓡꓰ ꓐꓯˍ ꓟ ꓪꓴꓸ ꓠꓬꓲ ꓥ ꓡꓳ꓿ ꓖꓳ ꓡꓱ ꓥ ꓟ ꓪꓴꓸ ꓠꓬꓲ ꓬꓲ ꓠꓬ ꓪꓴ-ꓢ ꓔꓯ ꓦ ꓡꓱˍ ꓟ ꓠꓲꓹ ꓟ ꓠꓬ ꓮ ꓕꓯ ꓥ ꓟꓲ ꓟꓽ ꓐꓬ ꓡꓰˍ ꓟ ꓪꓴꓸ ꓠꓬꓲ ꓟꓽ ꓙꓲ ꓢꓴ ꓐꓴ ꓡꓰ ꓮꓽ ꓟꓬꓹ ꓛꓲ ꓫꓸ ꓟꓴ ꓫꓸ ꓚꓵ ꓬꓰ ꓢꓲ ꓠꓬꓲ ꓧꓪꓽ ꓗꓳꓹ ꓓꓱꓽ ꓔꓯ ꓐꓬ ꓡꓰ ꓝꓲ ꓠꓹ ꓟ ꓐꓱ ꓶ ꓢꓯꓼ ꓕꓴˍ ꓥ ꓟꓲ ꓬꓲ ꓠꓬ ꓗꓸ ꓗꓸ ꓛꓲ ꓛꓲˍ ꓐꓰ ꓢꓯꓸ ꓔꓬ ꓢꓲ ꓠꓬꓲ ꓬꓲ ꓔꓯ ꓫꓸ ꓟꓴ ꓫꓸ ꓚꓵ ꓬꓰ ꓢꓴ ꓔꓯ ꓥ ꓟꓲ ꓪꓽ ꓘꓴ ꓖꓶ ꓗꓷꓳ꓿ ꓢꓲꓽ ꓫꓬ ꓢꓴ ꓡꓳ-ꓣꓷ-ꓜꓴ ꓜꓴ-ꓬꓲ-ꓢ ꓮꓽ ꓟꓬꓹ ꓛꓲ ꓙꓵꓻ ꓠꓲꓹ ꓙꓳˍ ꓟ ꓔꓯ ꓙ-ꓑꓮ ꓟꓯꓼ ꓒ ꓐꓴ ꓔꓯ ꓐꓯ ꓟꓸ ꓖꓶ ꓢꓴ ꓫꓸ ꓪ ꓑ ꓖꓶ ꓢꓴ ꓫꓸ ꓪ ꓡꓶꓸ ꓖꓶ ꓢꓴ ꓔꓲ ꓒ ꓠꓬꓲ ꓪꓽ ꓠꓬ ꓢꓲꓽ ꓫꓬ ꓢꓴ ꓡꓳ-ꓣꓷ-ꓜꓴ ꓡꓴ-ꓬꓲ-ꓢ ꓙꓵꓻ ꓠꓲꓹ ꓙꓳˍ ꓟ ꓔꓯ ꓢꓷꓸ ꓡꓰ ꓟ ꓪꓴꓸ ꓠꓬꓲ ꓬꓲ ꓪꓽ ꓬꓲ ꓥꓳꓽ ꓡꓰˍ ꓟ ꓝꓴꓲ ꓓꓯ ꓓꓴꓽ ꓙꓽ ꓒꓳꓹ ꓡꓰ ꓡ ꓢꓲ ꓠꓬꓲ ꓩꓲ-ꓡꓲ-ꓑꓲ ꓗꓴꓷꓼ ꓟ-ꓠꓲ-ꓡ ꓗꓪ ꓝꓮꓲ ꓕꓲ ꓧꓪꓸ ꓬꓲꓼ ꓡ ꓢꓲ ꓠꓬꓲ ꓢꓲꓽ ꓫꓬ ꓢꓴ ꓡꓳ-ꓣꓷ-ꓜꓴ ꓡꓴ-ꓬꓲ-ꓢ ꓮꓽ ꓟꓬꓹ ꓛꓲ ꓙꓵꓻ ꓠꓲꓹ ꓙꓳˍ ꓟ ꓔꓯ ꓟ-ꓠꓲ-ꓡ ꓡꓳ ꓒꓱ ꓗꓪ ꓔꓬ ꓟ ꓔꓲ ꓒ ꓓꓽ ꓔꓯ ꓐꓯ ꓟꓸ ꓖꓶ ꓗꓷꓳ꓿ ꓖꓳ ꓡꓱ ꓥ ꓟ ꓪꓴꓸ ꓠꓬꓲ ꓗꓸ ꓠꓯꓸ ꓟꓽ ꓟꓶ ꓫꓸ ꓕꓯ ꓟ-ꓠꓲ-ꓡ ꓡꓳ ꓒꓱ ꓗꓪ ꓪꓴ-ꓢ ꓟꓲꓽ ꓬꓰ ꓔꓬ ꓟ ꓔꓲ ꓒ ꓓꓽ ꓠꓬ ꓢꓲꓽ ꓫꓬ ꓢꓴ ꓡꓳ-ꓣꓷ-ꓜꓴ ꓡꓴ-ꓬꓲ-ꓢ ꓔꓯ ꓟꓲ ꓓꓳꓽ ꓖꓶ ꓠꓹ ꓟ ꓐꓱ ꓶ ꓩꓲ-ꓡꓲ-ꓑꓲ ꓗꓴꓷꓼ ꓔꓯ ꓗꓴꓷꓼ ꓡꓱꓸꓼ ꓗꓪ ꓙꓳˍ ꓟ ꓪꓽ ꓘꓴ ꓦꓲ ꓮꓽ ꓙꓵ ꓗꓪ ꓮꓽ ꓞꓰꓽ ꓔꓯ ꓓꓶꓽ ꓠꓹ ꓟ ꓬꓲ ꓠꓹ ꓟ ꓐꓱ ꓶ ꓙꓵꓽ ꓪ ꓖꓶ ꓗꓷꓳ꓿ ꓕꓱ ꓟ ꓠꓬ ꓢꓲꓽ ꓫꓬ ꓢꓴ ꓡꓳ-ꓣꓷ-ꓜꓴ ꓡꓴ-ꓬꓲ-ꓢ ꓚꓱꓹ ꓥ ꓡꓳ꓿ ꓬꓲ ꓠꓬ ꓩꓲ-ꓡꓲ-ꓑꓲ ꓗꓴꓷꓼ ꓗꓪ ꓐꓰ ꓓꓽ ꓪꓴꓸ ꓬꓲ ꓪꓴꓸ ꓢꓰꓼ ꓟꓶ ꓡꓰ ꓢꓴ ꓢꓲꓽ ꓫꓬ ꓢꓴ ꓕꓲ ꓪꓽˍ ꓟꓲ ꓥ ꓡꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓴ ꓪ꓿